ꓮ ꓪꓴꓽ ꓬꓰ ꓡꓲ ꓢꓴ ꓢꓯꓼ ꓔꓯ ꓠꓻ ꓡꓳꓸ ꓢꓰ ꓖꓶ ꓓꓰꓽ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓓꓳꓽ ꓔꓯ ꓮ ꓪꓴꓽ ꓬꓰ ꓡꓲ ꓢꓴ ꓢꓯꓼ ꓗꓪ ꓐꓰ ꓐꓯ ꓐꓴ ꓩꓴ ꓡ ꓥꓳ꓿ ꓓꓳꓽ ꓫꓵꓽ ꓕꓲ ꓔꓲ ꓒ ꓠꓽ ꓖ ꓓꓵ ꓠꓬꓲ ꓛꓸ ꓢꓴ ꓐꓴ ꓡꓰ ꓢꓴ ꓐꓴ ꓐꓴ ꓗꓪ ꓑ ꓫꓬꓼ ꓐꓴ ꓐꓰ ꓤꓲ ꓡꓰ ꓘꓪ ꓟ ꓓꓳꓽ꓿ ꓓꓳꓽ ꓫꓵꓽ ꓠꓬꓲ ꓡꓳ ꓟꓲ ꓗꓴꓷꓼ ꓡꓲ ꓢꓴ ꓘꓴ ꓜꓲ ꓞꓳ ꓞꓻ ꓡ ꓘꓹ ꓢꓴ ꓡꓲ ꓣꓴ ꓐꓴ ꓢꓳ ꓜꓲ ꓓꓴ ꓬꓰ ꓟ ꓓꓳꓽ꓿ ꓓꓳꓽ ꓫꓵꓽ ꓕꓲ ꓔꓲ ꓒ ꓓꓽ ꓖ ꓓꓵ ꓠꓯ ꓛꓸ ꓢꓴ ꓐꓴ ꓡꓰ ꓢꓴ ꓐꓴ ꓐꓴ ꓗꓪ ꓑ ꓫꓬꓼ ꓐꓴ ꓬꓲ ꓐꓲ ꓤꓲ ꓡꓰ ꓘꓪ ꓟ ꓓꓳꓽ꓿ 2029 ꓠꓬꓲ ꓕꓯ ꓔꓲ ꓒ ꓓꓽ ꓖ ꓓꓵ ꓠꓯ ꓛꓸ ꓢꓴ ꓐꓴ ꓠꓬ 2028 ꓠꓬꓲ 2022 ꓘꓳꓼ ꓕꓯ ꓖ ꓟ ꓓꓲ ꓗꓪ ꓔꓲ ꓒ ꓮ ꓒꓴ ꓔꓲ ꓒ ꓣꓴ ꓟ 25 ꓘꓳꓼ ꓐꓲ ꓟ ꓑꓮꓲ ꓗꓪ ꓔ ꓗꓷ ꓟ ꓥ ꓡꓳ꓿ 2029 ꓠꓬꓲ ꓕꓯ ꓠꓬ ꓟꓲ ꓚꓲ ꓠꓽ ꓗꓪ ꓙꓰ ꓟ ꓚ ꓚꓱꓹ ꓗꓪ ꓗꓳꓸ ꓪ ꓟ ꓢꓴ ꓐꓴ ꓐꓴ ꓡꓴ ꓒꓱ ꓗꓪ ꓔꓬ ꓟ ꓑ ꓫꓬꓼ ꓐꓴ ꓬꓲ ꓐꓲ ꓤꓲ ꓡꓰ ꓘꓳ ꓢꓲ ꓬꓲ ꓪꓽ ꓐꓴ ꓔꓯ ꓢꓯꓼ ꓖꓶ ꓪꓽ ꓖꓶ ꓗꓷꓳ꓿ ꓓꓳꓽ ꓫꓵꓽ ꓠꓬꓲ ꓡꓳ ꓟꓲ ꓗꓴꓷꓼ ꓡꓲ ꓢꓴ ꓘꓴ ꓜꓲ ꓞꓳ ꓞꓻ ꓡ ꓘꓹ ꓢꓴ ꓡꓲ ꓣꓴ ꓐꓴ ꓢꓳ ꓜꓲ ꓓꓴ ꓬꓰ ꓟ ꓓꓳꓽ꓿ 2030 ꓠꓬꓲ ꓕꓯ ꓟꓲ ꓚꓲ ꓠꓽ ꓚꓲ ꓒꓳꓽ ꓛꓬ ꓐꓲ ꓕ ꓠꓲ ꓪꓽ ꓘꓴ ꓦꓲ ꓗꓪ ꓡꓳ ꓟꓲ ꓗꓴꓷꓼ ꓡꓲ ꓢꓴ ꓘꓴ ꓜꓲ ꓞꓳ ꓞꓻ ꓡ ꓘꓹ ꓢꓴ ꓡꓲ ꓣꓴ ꓐꓴ ꓢꓳ ꓜꓲ ꓓꓴ ꓔꓯ ꓗꓸ ꓗꓸ ꓛꓲ ꓛꓲ ꓢꓴ ꓡꓳ ꓬꓳ꓿ ꓢꓳ ꓜꓲ ꓓꓴ ꓗꓪ ꓢꓴ ꓡꓲ ꓤ ꓐꓴ 650 ꓣꓳ ꓢꓴ ꓡ ꓡꓳ ꓐꓰ ꓑ ꓙꓽ ꓪ ꓡꓳ꓿ ꓢꓴ ꓡꓲ ꓤ ꓐꓴ ꓢꓳ ꓜꓲ ꓓꓴ ꓗꓪ ꓟꓸ ꓖꓶ ꓢꓴ ꓠꓬ ꓟꓸ ꓒ ꓢ ꓟꓳ ꓘꓰ꓾ ꓟꓸ ꓒ ꓦꓰꓽ ꓢꓲ ꓟꓳ꓾ ꓟꓸ ꓒ ꓡꓲ ꓬꓽ ꓙ ꓟꓴꓽ ꓖꓪ ꓖꓪ ꓒ ꓠꓴ ꓠꓴ ꓐꓴ ꓥ ꓡꓳ ꓐꓰ ꓢꓷ ꓪ ꓡꓳ꓿ ꓔꓳ ꓢꓴ ꓠꓻ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓥꓪ ꓠꓬ ꓮꓯ-ꓡꓲ-ꓢ-ꓐꓯ ꓔꓴ ꓟ ꓢꓯꓼ ꓥ ꓡꓳ꓿